ꓧꓪꓸ ꓕꓱ ꓕꓲ ꓚꓵꓹ ꓡꓲꓽ ꓒꓲꓼ ꓐꓰ ꓫꓸ ꓕꓱˍ ꓟ ꓙꓵꓽ ꓗꓪ ꓠꓬ ꓡꓲꓽ ꓒꓲꓼ ꓔꓯ ꓐꓬꓺ ꓡꓰ ꓝꓲˍ ꓟ ꓚꓱꓽ ꓔꓯ ꓟꓳꓸ ꓝꓸ ꓢꓲ ꓐꓯ ꓟꓸ ꓖꓶ ꓓꓴ ꓥꓳ꓿ ꓕꓱ ꓡꓰ ꓡꓲꓽ ꓒꓲꓼ ꓔꓯ ꓐꓬꓺ ꓡꓰ ꓝꓲˍ ꓟ ꓠꓯꓸꓼ ꓗꓪ ꓡꓳꓹ ꓟ ꓕꓲ ꓫꓵꓽ ꓠꓽ ꓗꓪ ꓐꓯ ꓟꓸ ꓖꓶ ꓡꓳ ꓬꓰˍ ꓟ ꓡꓰ ꓐꓰ ꓕꓲ ꓡꓰ ꓞꓳ ꓤ ꓵ ꓣꓳ ꓟꓬꓽˍ ꓟ ꓞꓳ ꓫꓵꓽ ꓐꓴ ꓠꓬ ꓬꓲ ꓪꓽ ꓓꓰꓽ ꓢꓲ ꓟꓬꓽ ꓠꓬꓲ ꓣꓳ ꓚꓲˍ ꓟ ꓢꓳꓽˍ ꓟ ꓖꓴ ꓟ ꓡꓰ ꓟꓽ ꓞꓲ ꓬꓲ ꓪꓽ ꓡꓲꓽ ꓒꓲꓼ ꓓꓰꓽ ꓢꓲ ꓠꓲ ꓟꓽ ꓓ ꓪꓴꓸ ꓓꓵ ꓛꓽ ꓢꓲ ꓠꓲ ꓬꓲˍ ꓟ ꓕꓱ ꓟ ꓠꓬ ꓞꓳ ꓫꓵꓽ ꓕꓲ ꓫꓵꓽ ꓔꓯ ꓐꓬꓺ ꓡꓰ ꓝꓲˍ ꓟ ꓥ ꓪ꓿ ꓡꓳꓹ ꓟ ꓕꓲ ꓫꓵꓽ ꓠꓽ ꓗꓪ ꓣꓳꓽ ꓟꓽ ꓓ ꓠꓬ ꓣꓲ-ꓢꓲ-ꓢꓲ ꓐꓯˍ ꓟ ꓞꓳ ꓤ ꓵ ꓣꓳ ꓟꓬꓽ ꓢꓴ ꓠꓬ ꓟꓽ ꓓ ꓣꓳ ꓚꓲˍ ꓟ ꓢꓳꓽ ꓢꓲ ꓵ ꓣꓳ ꓟꓽ ꓟꓬꓽ ꓢꓴ ꓔꓯ ꓠꓬꓲꓸ ꓓ ꓟ ꓚꓱꓽ ꓔꓯ ꓮꓽ ꓟꓬꓹ ꓐꓯ ꓟꓸ ꓖꓶ ꓡꓳ ꓬꓳ꓿ ꓕꓱ ꓕꓲ ꓫꓵꓽ ꓠꓽ ꓗꓪ ꓠꓬ ꓞꓳ ꓤ ꓵ ꓣꓳ ꓟꓬꓽ ꓢꓴ ꓞꓳ ꓫꓵꓽ ꓐꓴ ꓬꓲ ꓪꓽ ꓡꓲꓽ ꓒꓲꓼ ꓔꓯ ꓬꓲ ꓓꓵ ꓛꓽ ꓔ ꓟ ꓚꓱꓽ ꓔꓯ ꓝꓸ ꓢꓲ ꓣꓳꓽ ꓠ ꓠꓹ ꓓꓴ ꓬꓲ ꓡꓯ꓿ ꓕꓱ ꓡꓱ ꓫꓵꓽ ꓞꓳ ꓤ ꓵ ꓣꓳ ꓟꓬꓽ ꓢꓴ ꓞꓳ ꓫꓵꓽ ꓐꓴ ꓬꓲ ꓪꓽ ꓡꓲꓽ ꓒꓲꓼ ꓠꓬ ꓟꓽ ꓓ ꓣꓳ ꓚꓲˍ ꓟ ꓢꓳꓽˍ ꓟ ꓔꓯ ꓮꓸ-ꓠꓲꓼ ꓮ-ꓠꓲ-ꓦꓲ-ꓡꓰ-ꓫꓲ ꓐꓰ ꓕꓱ ꓡꓱ ꓐꓯˍ ꓡꓳ꓿ ꓕꓱ ꓟ ꓑꓶꓸ ꓓꓴ ꓠꓲ ꓠꓻ-ꓜꓲ ꓐꓯˍ ꓟ ꓩꓯꓸ-ꓢꓲ ꓐꓯˍ ꓟ ꓕꓱ ꓡꓱ ꓫꓵꓽ ꓗꓴꓷꓼ ꓙꓲꓽ ꓚꓱꓹ ꓖꓴ ꓟ ꓡꓰ ꓟꓽ ꓞꓲ ꓟꓯꓼ ꓔꓯ ꓢꓲ ꓗꓪ ꓙꓳ ꓙꓲꓽˍ ꓟ ꓕꓱ ꓡꓱ ꓫꓵꓽ ꓒꓬꓱꓼ ꓡ ꓟ ꓥ ꓪ꓿ ꓮꓸ-ꓠꓲꓼ ꓗꓷ-ꓡꓲ-ꓢꓲ ꓐꓯˍ ꓟ ꓠꓱꓸ ꓐꓯꓼ ꓞꓳ ꓫꓵꓽ ꓔꓯ ꓟꓶꓽ ꓡꓰ ꓝꓲˍ ꓟ ꓐꓯˍ ꓟ ꓕꓱ ꓡꓱ ꓫꓵꓽ ꓠꓬꓲꓸ ꓠꓬꓲ ꓬꓲꓻ ꓡ ꓟ ꓥ ꓪ꓿ ꓠꓱꓸ ꓐꓯꓼ ꓵ ꓣꓳ ꓟꓽ ꓟꓬꓽ ꓟ ꓞꓳ ꓫꓵꓽ ꓐꓴ ꓔꓯ ꓕꓲ ꓫꓵꓽ ꓡꓰ ꓕꓲ ꓫꓵꓽ ꓗꓪ ꓐꓰ ꓟꓶꓽ ꓡꓰ ꓠ ꓬꓲ ꓪꓽ ꓪ ꓙꓲꓽ ꓪꓽ ꓔꓯ ꓑꓲꓸ ꓔ ꓟ ꓟꓽ ꓔꓱꓹˍ ꓟ ꓚꓱꓹ ꓗꓪ ꓚꓳ ꓢꓰꓼˍ ꓟ ꓓꓶꓽˍ ꓟ ꓟꓽ ꓔꓱꓹˍ ꓟ ꓙꓵꓽ ꓗ ꓗꓪ ꓚꓳ ꓠꓲ ꓫꓸ ꓙꓵˍ ꓟ ꓬꓲ ꓪꓽ ꓦꓲˍ ꓐꓰ ꓬꓲ ꓪꓽ ꓖꓴꓽ ꓙꓴꓽ ꓠꓲꓹ ꓫꓵˍ ꓔꓯ ꓐꓬꓺ ꓡꓰ ꓝꓲˍ ꓟ ꓖꓳ ꓟ ꓡꓰ ꓟꓽ ꓞꓲ ꓬꓲ ꓪꓽ ꓔꓯ ꓢꓰꓼˍ ꓟ ꓕꓱ ꓡꓱ ꓫꓵꓽ ꓔꓯ ꓮ ꓕꓯꓽ ꓥ ꓟꓲ ꓬꓰ ꓔꓬ ꓟ ꓥ ꓪ꓿ ꓕꓱ ꓡꓱ ꓫꓵꓽ ꓓꓵꓽ ꓙꓽˍ ꓢꓴ ꓠꓯꓸꓼ ꓗꓪ ꓪꓽ ꓡꓯꓽ ꓘꓳˍ ꓟ ꓕꓲ ꓫꓵꓽ ꓠꓬ ꓞꓳ ꓤ ꓟꓬꓱ ꓓꓳꓽ ꓞꓳ ꓤ ꓪ ꓙꓵꓽ ꓪ ꓔꓯ ꓟꓽ ꓢꓷꓸ ꓔ ꓪ ꓡꓰ ꓬꓰ ꓢꓷꓸ ꓟꓽ ꓖꓶˍ ꓟ ꓥ ꓪ꓿ ꓞꓳ ꓤ ꓕꓲ ꓣꓳ ꓢꓯꓸ ꓔꓬ ꓠꓹ ꓟ ꓪ ꓙꓵꓽ ꓪ꓿ ꓞꓳ ꓤ ꓐꓯˍ ꓠꓬ ꓕꓲ ꓣꓳ ꓡꓰ ꓕꓲ ꓣꓳ ꓕꓲ ꓔꓶꓹ ꓪ ꓠꓹ ꓟ ꓙꓵꓽ ꓪ ꓙꓳˍ ꓡꓳ꓿ ꓖꓳ ꓡꓱ ꓥ ꓟꓲ ꓕꓱ ꓡꓱ ꓫꓵꓽ ꓪ ꓙꓵꓽ ꓪ ꓔꓯ ꓟꓽ ꓖꓶˍ ꓟ ꓠꓱꓸ ꓐꓯꓼ ꓞꓳ ꓫꓵꓽ ꓠꓬ ꓟꓽ ꓒꓵꓽ꓿ ꓬꓲ ꓪꓽ ꓠꓬ ꓬꓲ ꓪꓽ ꓔꓯ ꓛꓳꓽ ꓟꓽ ꓟꓵ ꓠꓬꓲ ꓟꓽ ꓟꓵ ꓬꓰˍ ꓟ ꓬꓲ ꓪꓽ ꓠꓬ ꓣꓳ ꓓꓲ ꓡꓰˍ ꓟ ꓞꓳ ꓫꓵꓽ ꓥ ꓡꓳ ꓐꓰ ꓕꓱ ꓡꓱ ꓓꓵꓽ ꓙꓽˍ ꓟ ꓞꓳ ꓫꓵꓽ ꓔꓯ ꓟꓶꓽ ꓡꓰ ꓠ ꓬꓲˍ ꓟ ꓚꓱꓹ ꓔꓯ ꓣꓱꓽ ꓢꓲ ꓠꓱꓸ ꓐꓯꓼ ꓞꓳ ꓫꓵꓽ ꓔꓯ ꓙꓲꓽ ꓚꓱꓹ ꓕꓱ ꓡꓱ ꓫꓵꓽ ꓔꓯ ꓣꓱꓽˍ ꓟ ꓥ ꓪ꓿ ꓟꓽ ꓙꓲˍ ꓟ ꓟꓽ ꓔꓱꓹˍ ꓟ ꓞꓳ ꓤ ꓔꓯ ꓠꓲꓹ ꓟꓽ ꓬꓰˍ ꓟ ꓞꓳ ꓤ ꓔꓯ ꓟꓽ ꓒꓵꓽˍ ꓟ ꓚꓱꓹ ꓚꓱꓹ ꓗꓪ ꓐꓰ ꓞꓳ ꓤ ꓕꓲ ꓣꓳ ꓠꓬ ꓝꓴꓲ ꓓꓽ ꓟ ꓙꓳ ꓢꓴ ꓕꓲ ꓣꓳ ꓔꓯˍ ꓡꓰ ꓐꓰ ꓕꓱ ꓡꓰ ꓬꓲ ꓪꓽ ꓠꓬ ꓠꓱꓸ ꓐꓯꓼ ꓞꓳ ꓫꓵꓽ ꓔꓯ ꓬꓰˍ ꓟ ꓥ ꓪ꓿ ꓕꓱ ꓡꓱ ꓫꓵꓽ ꓚꓱꓹ ꓠꓬ ꓗꓴꓷꓼ ꓘꓴꓽ ꓗꓪ ꓢꓲ ꓡꓲ ꓟ ꓟꓽ ꓙꓳ ꓝꓲˍ ꓟ ꓗꓴꓷꓼ ꓘꓴꓽ ꓗꓪ ꓪꓽ ꓡꓯꓽ ꓘꓳ ꓫꓱꓹ ꓡꓯꓽ ꓘꓳ ꓠꓲꓹ ꓧꓳꓹ ꓢꓲꓽ ꓧꓳꓹ ꓡꓯꓽ ꓘꓳ ꓝꓲˍ ꓟ ꓕꓱ ꓡꓱ ꓫꓵꓽ ꓕꓲ ꓣꓳ ꓡꓰ ꓕꓲ ꓣꓳ ꓘꓴꓽ ꓗꓪ ꓙꓲ ꓠꓲꓹ ꓟꓽ ꓙꓳ ꓝꓲˍ ꓟ ꓕꓱ ꓡꓱ ꓫꓵꓽ ꓔꓯ ꓒꓬꓱꓼ ꓡꓰ ꓝꓲˍ ꓟ ꓥ ꓪ꓿ ꓕꓱ ꓟ ꓠꓬ ꓣꓳ ꓠꓯꓸꓼ ꓗꓪ ꓐꓬ ꓡꓰ ꓝꓲˍ ꓟ ꓓꓳꓼ ꓗꓷ ꓩꓴ ꓡ ꓟ ꓡꓰ ꓐꓰ ꓕꓲ ꓡꓰ ꓐꓬ ꓡꓰ ꓝꓲˍ ꓡꓳ꓾ ꓫꓵꓻ ꓡꓰ ꓝꓲˍ ꓡꓳ꓿ ꓕꓱ ꓡꓱ ꓫꓵꓽ ꓬꓰˍ ꓟ ꓑꓶꓸ ꓓꓴ ꓠꓲ ꓣꓳ ꓗꓳꓹ ꓡꓳ ꓗꓪ ꓙꓴ ꓡꓰ ꓝꓲˍ ꓟ ꓠꓲꓹ ꓒꓳꓹ ꓡꓰ ꓝꓲˍ ꓟ ꓠꓲꓹ ꓟ ꓟꓽ ꓢ ꓡꓰ ꓝꓲˍ ꓟ ꓠꓲꓹ ꓘꓱꓻ ꓡꓰ ꓝꓲˍ ꓟ ꓪꓽ ꓛꓲ ꓝꓴꓲ ꓠꓹ ꓟ ꓠꓲꓹ ꓟ ꓙꓳ ꓡꓰ ꓝꓲˍ ꓟ ꓒꓳꓹ ꓔꓴ ꓠꓹ ꓟ ꓠꓲꓹ ꓟ ꓙꓳ ꓡꓰ ꓝꓲˍ ꓟ ꓒꓬꓱꓼ ꓡ ꓝꓲˍ ꓡꓳ꓿ ꓕꓱ ꓡꓱ ꓞꓳ ꓫꓵꓽ ꓕꓲ ꓫꓵꓽ ꓡꓰ ꓕꓲ ꓫꓵꓽ ꓮꓽ ꓟꓬꓹ ꓔꓬ ꓟ ꓗꓴꓷꓼ ꓗꓪ ꓛꓳꓽ ꓠꓬꓲ ꓠꓬ ꓕꓱ ꓡꓱ ꓫꓵꓽ ꓗꓴꓷꓼ ꓠꓯꓸꓼ ꓗꓪ ꓒꓳꓹ ꓔꓴˍ ꓟ ꓬꓲꓻ ꓠꓲꓹ ꓫꓵˍ ꓟ ꓠꓲꓹ ꓟ ꓠꓯꓸꓼ ꓗꓪ ꓜꓲꓽ ꓟꓽ ꓘꓵꓽˍ ꓟ ꓗꓷ ꓡꓰ ꓝꓲˍ ꓟ ꓗꓴꓷꓼ ꓠꓯꓸꓼ ꓗꓪ ꓐꓰ ꓒꓳꓹ ꓔꓴ ꓢꓲ ꓗꓴꓷꓼ ꓬꓲ ꓫꓵꓼ ꓕꓲ ꓟ ꓒꓬꓱꓼ ꓡ ꓠ ꓢꓯꓼ ꓕꓵꓼ ꓠꓲꓹ ꓫꓵˍ ꓟ ꓠꓲꓹ ꓟ ꓔꓯ ꓟꓬꓽ ꓠꓬꓲ ꓙꓳ ꓡꓰ ꓝꓲˍ ꓡꓳ꓿ ꓯ ꓦ ꓘꓳꓼ ꓬꓲ ꓔꓴ ꓘꓳꓼ ꓕꓱ ꓡꓱ ꓫꓵꓽ ꓢꓲ ꓡꓯꓼ ꓧꓳ ꓓꓶꓽ ꓡꓯꓼ ꓧꓳˍ ꓟ ꓗꓴꓷꓼ ꓘꓴꓽ ꓗꓪ ꓒꓬꓱꓼ ꓡ ꓝꓲˍ ꓡꓳ꓿ ꓕꓱ ꓡꓱ ꓫꓵꓽ ꓞꓳ ꓤ ꓵ ꓣꓳ ꓟꓬꓽ ꓞꓳ ꓞꓳ ꓫꓵꓽ ꓐꓴ ꓠꓬ ꓬꓲ ꓪꓽ ꓢꓲ ꓟꓽ ꓓ ꓣꓳ ꓚꓲˍ ꓟ ꓬꓲ ꓪꓽ ꓢꓲ ꓟꓽ ꓓ ꓒꓵꓽˍ ꓟ ꓢꓳꓼˍ ꓟ ꓕꓱ ꓡꓱ ꓫꓵꓽ ꓠꓲꓹ ꓟ ꓙꓳˍ ꓟ ꓗꓪ ꓐꓰ ꓞꓳ ꓫꓵꓽ ꓠꓯꓸꓼ ꓗꓪ ꓠꓲꓹ ꓧꓳꓹ ꓢꓲꓽ ꓧꓳꓹ ꓡꓯꓽ ꓧꓳˍ ꓟ ꓪꓽ ꓡꓯꓽ ꓧꓳ ꓫꓱꓹ ꓡꓯꓽ ꓧꓳˍ ꓟ ꓟꓽ ꓙꓳ ꓗꓷ ꓡꓰ ꓝꓲ ꓢꓲ ꓠꓬꓲ ꓖꓳ ꓟ ꓠꓬ ꓠꓲꓹ ꓧꓳꓹ ꓢꓲꓽ ꓧꓳꓹ ꓟ ꓔꓯ ꓟꓸ ꓡꓲꓽ ꓟꓲ ꓟꓸ ꓡꓲꓽ ꓟꓲ ꓒꓬꓱꓼ ꓡ ꓝꓲˍ ꓟ ꓥ ꓪ꓿ ꓪꓴ-ꓢ ꓒꓬꓱꓼ ꓠꓲꓹ ꓫꓵˍ ꓟ ꓠꓬ ꓞꓳ ꓤ ꓮꓽ ꓙꓵ ꓔꓯ ꓕꓲ ꓦꓲ ꓡ ꓞꓳ ꓡꓰ ꓐꓰ ꓒꓬꓱꓼ ꓝꓲ ꓠꓲꓹ ꓫꓵˍ ꓡꓳ꓿ ꓞꓳ ꓤ ꓮꓽ ꓙꓵ ꓠꓬ ꓕꓲ ꓦꓲ ꓡ ꓞꓳ ꓡꓰ ꓐꓰ ꓕꓲ ꓟꓸ ꓒꓬꓱꓼ ꓡ ꓠ ꓠꓲꓹ ꓫꓵˍ ꓡꓳ꓿ ꓕꓱ ꓡꓱ ꓪꓴ-ꓢ ꓠꓲꓹ ꓫꓵˍ ꓟ ꓪꓴ-ꓢ ꓠꓲꓹ ꓡꓶꓽ ꓡꓰ ꓐꓰ ꓟꓽ ꓗꓷ ꓡꓰ ꓚꓰꓼ ꓢꓴ ꓢꓲ ꓒꓽ ꓠꓲꓹ ꓡꓶꓽ ꓔꓯ ꓟꓽ ꓒꓵꓽˍ ꓪ ꓡꓰ ꓗꓷ ꓡꓰ ꓝꓲ ꓢꓲ ꓠꓬꓲ ꓪꓴ-ꓢ ꓔꓯ ꓝꓴꓲ ꓧꓪꓸ ꓟ ꓡꓰ ꓐꓰ ꓕꓱ ꓡꓱ ꓗꓷ ꓡꓰ ꓝꓲˍ ꓟ ꓚꓱꓹ ꓥ ꓡꓳ꓿ ꓟꓸ ꓟꓲ ꓔꓯ ꓕꓱ ꓕꓲ ꓘꓳ ꓗꓪ ꓠꓽ ꓢꓲ ꓓꓴ ꓥꓳ꓿